ꓠꓬꓲ ꓟꓲ ꓟꓶꓼ ꓘꓶꓽ ꓜꓲꓼ ꓓꓴ ꓙꓵꓹ ꓕꓱ ꓟ ꓗꓪ ꓕꓲ ꓗ ꓕꓲ ꓗ ꓗꓪ ꓪꓽ ꓘꓴ ꓦꓲ ꓗꓪ ꓜꓲꓼ ꓟꓽ ꓠꓸ ꓟ ꓟꓬꓽ ꓟꓬꓹ ꓙꓳ ꓕꓱ ꓟ ꓣꓳ ꓢꓷꓸ ꓓꓴ ꓟ ꓥꓳ꓿ ꓕꓲ ꓟꓲ ꓠꓯ ꓡꓱꓸꓼ ꓗꓪ ꓦ ꓢꓯꓼ ꓐꓽ ꓡꓰ ꓝꓲ ꓠꓹ ꓟ ꓪꓴ-ꓢ ꓔꓯ ꓐꓰ ꓶꓼ ꓙ ꓗꓷ ꓶ ꓡꓰ ꓠꓹ ꓟ ꓢ-ꓓꓯ ꓚꓴꓽ ꓬꓲ ꓓꓽ ꓟ ꓥ ꓟꓽ ꓢꓷꓸ ꓠꓻ ꓫꓵꓽ ꓠꓻ ꓙꓵꓽ ꓑꓶꓸ ꓓꓴ ꓕꓱ ꓡꓱ ꓗꓹ ꓓꓴ ꓟ ꓥꓳ꓿ ꓠꓬꓲꓸ ꓟꓲ ꓣꓳ ꓕꓱ ꓡꓱ ꓛꓲ ꓤ ꓜꓲ ꓡꓯꓽ ꓘꓳ ꓐ ꓡ ꓟ ꓠꓬ ꓪꓴ-ꓢ ꓡꓰ ꓣꓳ ꓔꓯ ꓢꓯꓸ ꓔꓬ ꓝꓲˍ ꓟ ꓐꓰ ꓗꓸ ꓘꓳꓼ ꓝꓲˍ ꓟ ꓪꓴ-ꓢ ꓔꓯ ꓫꓸ ꓟꓳ ꓓꓴ ꓟ ꓥ ꓪ꓿ ꓖꓳ ꓡꓱ ꓠꓬꓲ ꓮ ꓡꓲ ꓕꓲ ꓣꓳ ꓥ ꓟꓲ ꓬꓲ ꓮ ꓟꓶ ꓟ ꓦꓬꓼ ꓠꓬꓲ ꓠꓯꓸꓼ ꓗꓪ ꓠꓬ ꓞꓲ ꓪꓴꓽ ꓔꓲꓹ ꓡꓰˍ ꓟ ꓡ ꓞꓳ ꓡꓰ ꓐꓰ ꓚꓬꓹ ꓢꓲ ꓠꓲ ꓞꓳ ꓡꓯꓸ ꓔ ꓡꓯꓸ ꓔ ꓞꓳ ꓟꓳꓽ ꓞꓳ ꓔꓲ ꓮ ꓡꓲ ꓪꓴꓸ ꓓꓵ ꓡꓰ ꓙꓱꓽ ꓡꓱꓼ ꓙꓱꓽ ꓡꓱꓼ ꓔ ꓢꓴ ꓕꓲ ꓙꓶꓻ ꓟ ꓡꓰ ꓐꓰ ꓠꓲꓽ ꓟ ꓟ ꓠꓲꓽ ꓜꓶꓸ ꓜꓶꓸ ꓕꓱ ꓡꓱ ꓓꓴꓽ ꓙꓽ ꓠ ꓔ ꓥ ꓐꓯ ꓓꓴ ꓟ ꓢꓯꓼ ꓖꓶ ꓠꓲꓹ ꓫꓵ ꓥ꓿ ꓐꓯ ꓠꓲꓹ ꓫꓵ ꓟ ꓟꓸ ꓟꓲ ꓪꓴꓸ ꓓꓵ ꓠꓽ ꓠꓲ ꓟꓲ ꓠ ꓘꓴ ꓗꓪ ꓟꓲ ꓦ ꓢꓳ ꓠ ꓘꓴ ꓥꓪꓸ ꓤ ꓕꓽ ꓦ ꓐꓯˍ ꓟ ꓬꓲ ꓟꓸ ꓟꓲ ꓥ ꓪ꓿ ꓟꓲ ꓢꓯꓼ ꓟꓬ ꓟꓲ ꓚꓴꓸ ꓮꓽ ꓟ ꓡꓳꓸ ꓠꓬ ꓮꓽ ꓟ ꓟꓶ ꓦ-ꓡꓱ-ꓡꓴ-ꓬ ꓐꓯ ꓓꓴ ꓟ ꓓꓰꓽ ꓥꓳ꓿ ꓠꓴ ꓙꓲ ꓠꓬ ꓠꓴ ꓟꓶ ꓥꓪ ꓙꓲ ꓠꓬ ꓥꓪ ꓟꓶ꓿ ꓖꓳ ꓡꓱ ꓠꓬꓲ ꓮꓽ ꓟ ꓥ ꓟꓲ ꓟꓲ ꓢꓯꓼ ꓟꓲ ꓦ ꓠ ꓔ ꓤ ꓠꓱ ꓤ ꓞꓳ ꓫꓵꓽ ꓤ ꓠꓬ ꓟꓹ ꓟ ꓟꓹ ꓟ ꓖꓳ ꓓꓱꓽ ꓗꓪ ꓔꓬ ꓕꓽ ꓠꓽ ꓟꓹ ꓟ ꓠ ꓘꓶꓻ ꓗꓪ ꓙꓳ ꓦ ꓔꓬ ꓥꓳ꓿ ꓬꓲ ꓮ ꓡꓵ ꓮ ꓡꓵ ꓔꓬ ꓠꓯ ꓪꓴꓽ ꓪꓴꓽ ꓡ ꓔꓬ ꓠꓯ ꓖꓳ ꓡꓱ ꓬꓲ ꓢꓯꓼ ꓬꓲ ꓠ ꓘꓶꓻ ꓙꓳ ꓟꓽ ꓦ ꓟ ꓬꓲ ꓟꓽ ꓠ ꓘꓶꓻ ꓙꓳ ꓦ ꓤ ꓔꓬ ꓟ ꓪꓴꓸ ꓡꓰ ꓥ ꓪ꓿ ꓣꓳ ꓠꓬ ꓪꓴꓸ ꓕꓲ ꓙꓶꓻ ꓟ ꓬꓰ ꓓꓴ ꓟꓽ ꓥ꓿ ꓖꓳ ꓠꓬ ꓟꓶ ꓠꓽ ꓠꓲ ꓟꓲ ꓠ ꓘꓶꓻ ꓗꓪ ꓙꓳ ꓟꓲ ꓦ ꓠ ꓔ ꓥ ꓐꓯˍ ꓟ ꓗꓪ ꓐꓰ ꓙꓻ ꓡꓯꓽ ꓘꓳ ꓙꓰˍ ꓥ꓿ ꓠꓬꓲꓽ ꓚ ꓟꓲꓽ 24 ꓕꓱ꓾ ꓠꓬꓲꓽ ꓚ ꓟꓲꓽ 24 ꓕꓱ ꓗꓪ꓾ ꓠꓬꓲꓽ ꓚ ꓟꓲꓽ 24 ꓕꓱ 2 ꓝꓲ ꓥꓪ ꓠꓲ ꓵ ꓠꓲ ꓬꓲ-ꓧꓳ-ꓫꓲ ꓠꓬ ꓔꓲ ꓒ ꓬꓲ-ꓧꓳ-ꓓ ꓦꓬꓼ ꓠꓬꓲ ꓥ ꓕ ꓑꓳꓸ ꓗꓪ ꓬꓲ-ꓧꓳ-ꓧꓪ ꓒꓬꓱꓽ ꓔꓯ ꓗꓪ ꓔꓱꓹ ꓜꓳꓽˍ ꓟ ꓬꓰˍ ꓡꓳ꓿ ꓖꓳ ꓟ ꓗꓸ ꓠꓯꓸ ꓠꓬ 24 ꓕꓱ 15 ꓝꓲꓸ ꓗꓪ꓾ 24 ꓕꓱ ꓠꓬꓲꓽ ꓚ ꓟꓲꓽ 24 ꓕꓱ 15 ꓝꓲꓸ ꓗꓪ꓾ ꓖꓳ ꓡꓱ ꓢꓲ ꓬꓲ-ꓧꓳ-ꓓ ꓠꓬ 130 ꓘꓳꓼ ꓙꓳˍ ꓕꓯ ꓫꓵꓻꓳ꓿ ꓬꓲ ꓪꓽ ꓠꓬ ꓔꓲ ꓒ ꓬꓲ-ꓧꓳ-ꓓ ꓡꓰ ꓠꓲꓹ ꓡꓱ ꓡꓱˍ ꓡꓰ ꓕꓲ ꓜꓶꓻ ꓡꓱꓸꓼ ꓔꓲ ꓒ ꓟꓲꓽ ꓐꓬꓱꓼ ꓘꓶꓽ ꓗꓪ ꓬꓲ-ꓧꓳ-ꓧꓪˍ ꓐꓰ ꓬꓲ-ꓢꓷ-ꓡꓰ ꓐꓴ ꓐꓱ ꓶ ꓬꓰ ꓗꓷ ꓟ ꓟꓬꓱꓽ ꓔꓯ ꓮꓽ ꓘꓶꓹ ꓒꓵꓽˍ ꓟ ꓚ ꓢꓲ ꓓ-ꓪꓵ ꓡꓳ ꓒꓱ ꓗꓪ ꓟ ꓪ ꓔꓲ ꓔꓵꓸ ꓖꓴ ꓗꓪ ꓬꓲ ꓔꓯ ꓔꓵꓸ ꓗꓷꓳ꓿ ꓬꓲ-ꓧꓳ-ꓓ ꓫꓵꓻ ꓗꓸ ꓠꓯꓸ ꓪ ꓔꓲ ꓬꓲ-ꓧꓳ-ꓫꓲ ꓠꓬ 유-다 ꓟꓵꓽ ꓗꓪ ꓟ ꓢꓲꓽ ꓒ ꓐꓴ ꓡꓰ ꓗꓶꓸˍ ꓟ ꓔꓯ ꓠ ꓠꓹ ꓢꓲ ꓬꓲ ꓪꓽ ꓒꓵꓽ ꓒ ꓐꓴ ꓬꓰ-ꓧꓳ-ꓧꓪ ꓪꓴ-ꓢ ꓦꓲ ꓔꓯ ꓡꓳꓸ ꓗꓷ ꓢꓲ ꓬꓰ-ꓫꓲ-ꓕꓷ ꓢꓲ ꓟ ꓐꓬꓱꓽˍ ꓐꓰ ꓠꓲꓽ ꓐꓬꓱꓽ ꓔꓯ ꓣꓱꓽ ꓙ ꓙꓰˍ ꓡꓳ꓿ ꓖꓳ ꓡꓱ ꓢꓲ ꓛꓬꓼ ꓖꓴ ꓕꓱ ꓟ ꓑꓶꓸ ꓓꓴ ꓬꓴ-다 ꓟꓵꓽˍ ꓐꓰ ꓙꓱ-ꓣꓴ-ꓢ-ꓡꓱ ꓗꓪ ꓬꓰ-ꓧꓳ-ꓧꓪ ꓦꓶꓸ ꓠꓲꓹ ꓬꓯꓼ ꓡ ꓡꓳ꓿ ꓢꓴ ꓠ ꓘꓴ ꓗꓪ ꓙꓳ ꓢꓯꓼ ꓦ ꓢꓴ ꓠꓽ ꓠꓲ ꓬꓴ-다 ꓪꓽ ꓔꓲ ꓬꓰ-ꓧꓳ-ꓫꓵ ꓥ ꓪ꓿ ꓬꓰ-ꓧꓳ-ꓫꓵ ꓐꓯˍ ꓟ ꓔꓯ ꓔꓳꓹ ꓙ ꓢꓴ ꓟ ꓠꓽ ꓠꓲ ꓢꓯꓼ ꓦ ꓙ ꓢꓴ ꓟ ꓠꓽ ꓠꓲ ꓔꓲ ꓒ ꓓꓽ ꓟ ꓬꓰ-ꓧꓳ-ꓓ ꓥ ꓙꓳ꓿ ꓬꓰ-ꓧꓳ-ꓓ ꓡꓰ ꓮ ꓡꓲ ꓢꓯꓼ ꓖꓶˍ ꓠꓬ ꓖꓳ ꓡꓱ ꓠ ꓠꓹ ꓢꓲ ꓠꓲ ꓬꓴ-다 ꓪꓽ ꓔꓲ ꓬꓰ-ꓧꓳ-ꓫꓵ ꓠꓬ ꓪꓴ-ꓢ ꓚꓱꓹ ꓗꓪ ꓧꓹ ꓧꓹ ꓬꓰ ꓪꓽ ꓘꓴ ꓦꓲ ꓫꓬꓹ ꓙꓲˍ ꓟ ꓟꓲꓽ ꓗꓪ ꓢꓯꓼ ꓕꓵꓼ ꓢꓲ ꓠꓲ ꓮꓽ ꓘꓶꓸ ꓪꓴ-ꓢ ꓔꓯ ꓠꓲꓹ ꓒꓵꓽ ꓠꓲꓹ ꓡꓱˍ ꓟ ꓕꓲ ꓜꓶꓻ ꓡꓱꓸꓼ ꓖꓳ ꓡꓱ ꓬꓲ ꓣꓳ ꓫꓵꓽ ꓥ ꓙꓳ꓿ ꓖꓳ ꓡꓱ ꓥ ꓟꓲ ꓔꓲ ꓒ ꓬꓰ-ꓧꓳ-ꓓ ꓐꓯˍ ꓟ ꓕꓱ ꓟ ꓠꓽ ꓠꓲ 130 ꓘꓳꓼ ꓡꓳꓼ ꓡ ꓕꓽ ꓟꓳꓽ ꓡꓰ ꓢꓲ ꓫꓵꓻꓳ꓿ ꓟꓳꓽ ꓡꓰ ꓢꓲ ꓫꓵꓻ ꓕꓽ ꓬꓴ-다 ꓪꓽ ꓔꓲ ꓬꓰ-ꓧꓳ-ꓫꓵ ꓠꓬ ꓬꓲ ꓢꓯꓼ ꓦ ꓢꓴ ꓟ ꓬꓲ ꓠ ꓘꓴ ꓟ ꓖꓰ ꓪ꓿ ꓬꓲ ꓠ ꓘꓴ ꓟ ꓖꓰ ꓟ ꓑꓶꓸ ꓓꓴ ꓬꓲ ꓦ ꓟꓽ ꓗꓴꓸ ꓡꓰꓳ꓿ ꓦ ꓟꓽ ꓗꓴꓸ ꓡꓰ ꓕꓽ ꓠꓬ ꓬꓲ ꓠꓯꓸ ꓘꓪ ꓗꓪ ꓟ ꓢꓲꓽ ꓒ ꓓꓽ ꓟ ꓐꓴ ꓕꓲ ꓜꓴꓻ ꓠꓲ ꓖꓪ ꓙꓱ ꓪ꓿ ꓖꓪ ꓙꓱ ꓢꓲ ꓠꓲ ꓬꓰ-ꓧꓳ-ꓧꓪ ꓪꓴ-ꓢ ꓔꓯ ꓡꓳ ꓔ ꓬꓰ ꓢꓲ ꓠꓲ ꓬꓰ-ꓫꓲ-ꓕꓷ ꓢꓲ ꓟ ꓐꓬꓱꓽ ꓔꓯ ꓣꓱꓽ ꓙ ꓙꓰˍ ꓥ꓿ ꓬꓰ-ꓫꓲ-ꓕꓷ ꓢꓲ ꓟ ꓐꓬꓱꓽ ꓐꓯˍ ꓟ ꓠꓬ ꓤ ꓟꓶ ꓤ ꓐꓬꓱꓽ ꓑꓵꓹ ꓔ ꓟ ꓥ ꓢꓲ ꓠꓲ ꓮ ꓡꓲ ꓳꓸ ꓟ ꓠꓯꓸꓼ ꓗꓪ ꓝꓴꓲ ꓬꓰ ꓠꓹ ꓟ ꓠꓲꓽ ꓐꓬꓱꓽ ꓪꓴ-ꓢ ꓮꓽ ꓘꓶꓸ ꓠꓲꓹ ꓒꓳꓹˍ ꓟ ꓤ ꓟꓶ ꓤ ꓐꓬꓱꓽ ꓑꓵꓹ ꓢꓲ ꓠꓲ ꓖꓳ ꓡꓱ ꓣꓱꓽ ꓙˍ ꓟ ꓪꓴꓸ ꓓꓵ ꓕꓵꓼˍ ꓟ ꓕꓲ ꓫꓵꓽ ꓟ ꓥ ꓪ꓿ ꓬꓲ ꓪꓴꓸ ꓕꓽ ꓠꓽ ꓬꓲ ꓠ ꓘꓴꓽ ꓗꓪ ꓢꓯꓼ ꓦ ꓢꓴ ꓟ ꓬꓰ-ꓧꓳ-ꓓ ꓔꓬ ꓕꓽ ꓠꓽ ꓮꓽ ꓘꓶꓸ ꓠꓲꓹ ꓒꓵꓽ ꓠꓲꓹ ꓡꓱˍ ꓥ ꓟꓲ ꓠ ꓘꓴꓽ ꓟ ꓖꓰ ꓕꓽ ꓠꓽ ꓠꓲ ꓗꓸ ꓠꓯꓸ ꓢꓲ ꓠꓽ ꓠꓲ ꓦ ꓟꓽ ꓗꓴꓸ ꓡꓰꓳ꓿ ꓦ ꓟꓽ ꓗꓴꓸ ꓡꓰ ꓟ ꓑꓶꓸ ꓓꓴ ꓠꓲꓽ ꓤ ꓢꓲ ꓤ ꓔꓯ ꓠꓲꓹ ꓒꓳꓹˍ ꓡꓳ ꓫꓵꓽ ꓟꓽ ꓙꓲˍ ꓟ ꓝꓴꓲ ꓠꓯꓸꓼ ꓗꓪ ꓒꓳꓹ ꓬꓲꓼ ꓙꓰ ꓖꓴ ꓪ꓿ ꓖꓳ ꓡꓱ ꓠꓬꓲ ꓪꓴ-ꓢ ꓠꓬ ꓬꓰ-ꓧꓳ-ꓫꓵ ꓔꓯ ꓮꓽ ꓘꓶꓸ ꓠꓲꓹ ꓟ ꓦꓶ ꓡ ꓢꓲ ꓠꓲ ꓙꓱ-ꓣꓴ-ꓢ-ꓡꓱ ꓢꓴ ꓔꓯˍ ꓟꓲ ꓦꓶ ꓠꓲꓹ ꓓꓽ ꓟ ꓬꓯꓼ ꓡ ꓥ ꓐꓰ ꓕꓱ ꓡꓱ ꓐꓳ ꓔ ꓡꓳ꓿ ꓖꓳ ꓡꓱ ꓥ ꓟ ꓑꓶꓸ ꓓꓴ ꓮ ꓡꓲ ꓥ ꓟꓲ ꓮ ꓟꓶ ꓤ ꓠꓱ ꓐꓴ ꓠꓬ ꓮꓽ ꓢꓳ ꓑꓹ ꓕꓲ ꓗꓪ ꓮ ꓠꓬꓲ ꓐꓴ ꓤ ꓠꓱ ꓜꓽ ꓜꓽ ꓕꓲ ꓜꓴ ꓟ ꓞꓳ ꓟꓳꓽ ꓟ ꓠꓲ ꓧꓳꓽ ꓢꓲ ꓠꓲ ꓟꓴꓽ ꓖꓪ ꓟ ꓮ ꓟꓬꓱꓽ ꓟꓴꓽ ꓖꓪ ꓖꓴꓷ ꓟꓴꓽ ꓖꓪ ꓖꓴꓷ ꓮ ꓟ ꓠ ꓘꓴꓻ ꓙꓳ ꓢꓯꓼ ꓦ ꓟ ꓟ ꓥꓳ꓿ ꓪꓽ ꓘꓴ ꓦꓬꓼ ꓙꓰ꓾ ꓪꓽ ꓘꓴ ꓦꓬꓼ ꓙꓰ ꓐꓯ ꓕꓯ ꓮ ꓟ ꓠꓲ ꓙꓰ ꓐꓯ ꓙꓰ꓾ ꓮ ꓐ ꓠꓲ ꓙꓰ ꓐꓯ ꓠꓲ ꓙꓰ꓿ ꓪꓴꓸ ꓟ ꓠꓬ ꓮ ꓐ ꓮ ꓟ ꓠ ꓘꓴꓻ ꓙꓳ ꓦ ꓔꓬ ꓬꓲ꓿ ꓪꓴꓸ ꓟ ꓣꓱꓽ ꓟ ꓬꓯꓼ ꓮꓽ ꓟ ꓠ ꓘꓴꓻ ꓙꓳ ꓮꓽ ꓟ ꓦ ꓕꓽ ꓢꓲ ꓠꓲ ꓢꓯꓼ ꓟ ꓠꓽ ꓙꓳ ꓡ ꓥ꓿ ꓢꓴ ꓮꓽ ꓐ ꓟ ꓠꓲ ꓟꓽ ꓐꓯ ꓡ ꓕꓽ ꓠꓴ ꓔꓯ ꓮꓸ ꓔꓳꓸ ꓝꓲ ꓢꓴ ꓟ ꓟꓽ ꓙꓳ ꓡ꓾ ꓢꓯꓼ ꓖꓶ ꓢꓴ ꓟ ꓟꓽ ꓙꓳ ꓡ ꓕꓽ ꓖꓪꓽ ꓞꓰꓻ ꓡ ꓓꓴ ꓕꓲ ꓥꓳ꓿ ꓪ ꓔꓲ ꓬꓴ-ꓓ ꓪ ꓔꓲ ꓬꓰ-ꓧꓳ-ꓫꓲˍ ꓡꓰ ꓐꓰ ꓑꓸ ꓡꓰ ꓢꓲ ꓬꓰ-ꓫꓲ-ꓕꓷ ꓢꓲ ꓟ ꓐꓬꓱꓽ ꓔꓯ ꓣꓱꓽ ꓙ ꓠ ꓗꓹ ꓡ ꓥ꓿ ꓖꓳ ꓕꓯ ꓪꓴ-ꓢ ꓦꓶ ꓠꓲꓹ ꓬꓯꓼ ꓡ ꓥ꓿ ꓪꓴ-ꓢ ꓦꓶ ꓠꓲꓹ ꓠꓬ ꓛꓬꓽ ꓟꓵˍ ꓔꓳꓸ ꓗꓪ ꓛꓴˍ ꓟ ꓕꓲ ꓫꓵꓽ ꓕꓲ ꓙꓳˍ ꓪ꓿ ꓮꓽ ꓠꓱ ꓗꓪ ꓟ ꓡꓳ-ꓔꓷ꓾ ꓡꓳ-ꓔꓷ ꓐꓰ ꓮ-ꓐ-ꓡ-ꓦ꓾ ꓮ-ꓐ-ꓡ-ꓦ ꓠ ꓘꓴ ꓗꓪ ꓙꓳ ꓡꓳ-ꓔꓷ ꓢꓯꓼ ꓦ ꓔꓬ ꓐꓷ꓿ ꓬꓲ ꓚꓰ ꓪꓴꓸ ꓞꓲ ꓢ ꓕꓱ ꓥꓪꓽ ꓝꓲ ꓛꓳꓽ ꓝꓲ ꓠꓯꓸꓼ ꓗꓪ ꓡꓳꓸ ꓠꓬ ꓕꓯ ꓮ-ꓐ-ꓡ-ꓦ ꓐꓰ ꓡꓳ-ꓔꓷ ꓕꓲ ꓪꓺꓼ ꓙꓰˍ ꓕꓯ ꓞꓳ ꓐꓳ ꓓꓽ ꓟ ꓥ ꓙꓳ꓿ ꓡꓳ-ꓔꓷ ꓖꓶ ꓞꓳ ꓐꓳ ꓓꓽ ꓟ꓾ ꓮ-ꓐ-ꓡ-ꓦ ꓖꓶ ꓞꓳ ꓐꓳ ꓓꓽ ꓟ ꓕꓲ ꓡꓰꓼ ꓐꓳˍ ꓥ ꓙꓳ꓿ ꓪꓴꓸ ꓕꓯ ꓟꓲ ꓠꓯ ꓟ ꓗꓪ ꓙꓱꓽ ꓤ ꓟ ꓤ ꓖ ꓤ ꓖꓴ ꓑꓶꓸ ꓓꓴ ꓢꓰꓼ ꓡꓯꓽ ꓘꓳ ꓐꓯ ꓡꓯꓽ ꓘꓳ ꓕꓽ ꓟꓽ ꓧꓳꓹ ꓟꓽ ꓪꓽ ꓡꓯꓽ ꓘꓳ ꓡ꓿ ꓕꓲ ꓟ ꓕꓲ ꓗꓪ ꓗꓪ ꓖꓰ ꓖꓴ ꓮ-ꓐ-ꓡ-ꓦ ꓠꓬ ꓪꓽ ꓚꓲˍ ꓡꓳ-ꓔꓷ ꓠꓬ ꓙꓳ ꓢꓳ-ꓓꓳ-ꓟ ꓡꓳ ꓒꓱ ꓔꓯ ꓢꓲ ꓪꓽ ꓓꓰ ꓫꓵꓸ ꓮꓽ ꓘꓶꓸ ꓙꓳˍ ꓟ ꓬꓲꓻ ꓙꓰ ꓮꓽ ꓘꓶꓸ ꓙꓳˍ ꓟ ꓠꓲꓹ ꓛꓵ ꓛꓵ ꓗꓹ ꓟ ꓟꓵꓽ ꓗꓪ ꓙꓰ ꓗꓷꓳ ꓐꓯˍ ꓥ꓿ ꓪꓴꓸ ꓕꓯ ꓮ-ꓐ-ꓡ-ꓦ ꓠ ꓘꓴ ꓗꓪ ꓙꓳ ꓢꓯꓼ ꓦ ꓟ ꓑꓶꓸ ꓓꓴ ꓮ-ꓐ-ꓡ-ꓦ ꓠꓯꓸꓼ ꓗꓪ ꓔꓬ ꓕꓽ ꓠꓽ ꓮꓸ ꓫꓵ ꓡꓰ ꓚꓳ ꓑꓸ ꓚꓳ ꓟ ꓐꓯ ꓖꓴ ꓟꓽ ꓓ ꓞꓳ ꓐꓳ ꓓꓽ ꓟ ꓒꓬꓱꓼ ꓡ ꓪꓳ ꓫꓵꓽ ꓥ ꓪ꓿ ꓖꓳ ꓡꓱ ꓥ ꓟꓲ ꓢꓳ-ꓓꓳ-ꓟ ꓐꓰ ꓳ-ꓟꓷ-ꓡ ꓡꓳ ꓒꓱ ꓗꓪ ꓛꓲ ꓕꓲ ꓠꓬꓲ ꓟ ꓠꓽ ꓠꓲ ꓬꓲ ꓠ ꓘꓴ ꓬꓲ ꓢꓯꓼ ꓟ ꓬꓲ ꓓꓽ ꓬꓲ ꓦ ꓟꓽ ꓗꓴꓸ ꓐꓷ꓾ ꓦ ꓟꓽ ꓗꓴꓸ ꓟꓽ ꓑꓶꓸ ꓓꓴ ꓮ ꓡꓲ ꓔ ꓧꓪꓽ ꓔꓯ ꓠꓬ ꓧꓪꓽ ꓡꓰ ꓟꓽ ꓟꓳꓻ ꓡ꓾ ꓝꓴꓲ ꓔꓯ ꓠꓬ ꓝꓴꓲ ꓡꓰ ꓟꓽ ꓟꓳꓻ ꓡ ꓪ ꓫꓵꓽ ꓬꓲ ꓟꓸ ꓟꓲꓽ ꓟ ꓓꓳ ꓡꓰ ꓪ꓿ ꓦꓬꓼ ꓛꓳꓽ ꓧꓪ ꓟ ꓡꓽ ꓞꓳ ꓣꓱꓽ ꓟꓽ ꓗꓴꓸ ꓟ ꓝꓴꓲ ꓟ ꓔꓯ ꓠꓬ ꓐꓲ ꓡꓳꓸ ꓑꓰꓹ ꓗꓽ ꓠꓬ ꓓꓴ ꓕꓲ ꓫꓵꓽ ꓟ ꓕꓲ ꓚꓬꓹ ꓦ ꓪ꓿ ꓮꓸ ꓙꓵ ꓔ ꓔ ꓤ ꓑꓶꓹ ꓧꓪꓽ ꓓꓴ ꓕꓲ ꓫꓵꓽ ꓟ ꓕꓲ ꓚꓬꓹ ꓓꓳ ꓡ ꓪ꓿ ꓮꓸ ꓫꓵ ꓪꓴꓸ ꓠꓬꓲ ꓕꓱ ꓡꓱ ꓢꓷꓸ ꓪ ꓓꓻ ꓐꓯ ꓕꓽ ꓠꓽ ꓠꓲ ꓢꓳ-ꓓꓳ-ꓟ ꓐꓰ ꓳ-ꓟꓷ-ꓡ ꓡꓳ ꓒꓱ ꓗꓪ ꓟꓴꓽ ꓗꓪ ꓝꓲ ꓓꓴ ꓠꓬꓲꓽ ꓣꓳ ꓡ ꓪ꓿ ꓡꓳ-ꓔꓷ ꓦꓲ ꓗꓪ ꓓꓵꓽ ꓡ ꓪ꓿ ꓬꓲ ꓚꓰꓹ ꓪꓴꓸ ꓕꓳ ꓶ 19 ꓕꓱ 8 ꓝꓲ ꓗꓪ ꓐꓳ ꓡꓱ ꓐꓳ ꓔꓺꓳ꓿ ꓖꓳ ꓕꓯ ꓢꓳ-ꓓꓳ-ꓟ ꓢꓴ ꓤ ꓖꓴ ꓞꓳ ꓑ ꓤ ꓥ ꓕ ꓑꓳꓸ ꓞꓳ ꓟꓳꓽ ꓞꓳ ꓔꓲ ꓞꓳ ꓡꓯꓸ ꓮꓽ ꓙꓵ ꓠꓬ ꓡꓳ-ꓔꓷ ꓦꓲ ꓗꓪ ꓔꓬ ꓟ ꓟꓴꓽ ꓗꓪ ꓝꓲ ꓓꓴ ꓖꓳ ꓠꓬꓲꓽ ꓣꓳ ꓟ ꓔꓯ ꓝꓴꓲ ꓬꓰ ꓠꓹ ꓟ ꓦꓬꓼ ꓛꓳꓽ ꓧꓪ ꓠꓹ ꓟ ꓬꓲ ꓜꓲꓹ ꓑꓲꓹ ꓣꓳ ꓡ ꓪ꓿ ꓖꓳ ꓕꓯ ꓟꓴꓽ ꓗꓪ ꓝꓲ ꓓꓴ ꓟ ꓠꓲ ꓕꓱ ꓡꓱ ꓡꓯꓼ ꓒꓯꓹ ꓟ ꓚꓱꓹ ꓡ ꓬꓲ ꓪꓽ ꓙꓵꓽ ꓡꓱꓸ ꓠꓬ ꓠꓬꓲ ꓢꓶꓽ ꓠꓬꓲ ꓟꓽ ꓟꓳꓻ ꓢꓲ ꓠꓲ ꓗꓹ ꓘꓶꓽ ꓒꓲꓼ ꓫꓱꓹ ꓠꓬ ꓟꓽ ꓟꓳꓻ ꓗ ꓡꓰ ꓗꓪ ꓛꓲ ꓕꓲ ꓦꓬꓼ ꓡꓱꓸ ꓖꓳ ꓡꓱ ꓗꓷ ꓡꓰ ꓓꓴ ꓟ ꓥꓳ꓿ ꓖꓳ ꓕꓯ ꓮ ꓡꓲ ꓐꓯˍ ꓡꓳꓽ ꓔꓶ ꓠꓲ ꓐꓯˍ ꓟ ꓠꓬ ꓥꓪ ꓟꓲꓽ ꓠꓬꓲꓽ ꓫꓵꓸ ꓙꓳˍ ꓥ꓿ ꓠꓴ ꓪꓽ ꓮ ꓡꓲ ꓬꓰ ꓟ ꓬꓰ ꓗꓹ ꓠꓴ ꓪꓽ ꓔꓯ ꓖꓶˍ ꓥꓳ꓿ ꓬꓲ ꓕꓱ ꓡꓱ ꓐꓯꓳ꓿ ꓕꓱ ꓟ ꓠꓬ ꓬꓲ ꓚꓰꓹ ꓪꓴꓸ ꓕꓳ ꓶ 19 ꓕꓱ 80 ꓠꓯꓸꓼ ꓗꓪ ꓕꓱ ꓟ ꓪꓴ-ꓢ ꓠꓲꓹ ꓡꓶꓽ ꓥ ꓡ꓿ ꓦꓬꓼ ꓛꓳꓽ ꓧꓪ ꓠꓽ ꓟ ꓖꓶˍ ꓟ ꓪꓴ-ꓢ ꓠꓲꓹ ꓒꓴˍ ꓡ꓿ ꓣꓳ ꓓꓵꓽ ꓙ ꓠꓬꓲ ꓡꓳꓽ ꓔꓶ ꓠꓬ ꓬꓲ ꓓꓻ ꓬꓲ ꓢꓯꓼ ꓦ ꓟꓽ ꓗꓴꓸ ꓟꓽ ꓑꓶꓸ ꓓꓴ ꓪꓴ-ꓢ ꓔꓯ ꓙꓳ ꓒꓵꓽ ꓟꓽ ꓗꓴꓸ ꓐꓯˍ ꓟ ꓬꓲ ꓟꓸ ꓟꓲ ꓕꓱ ꓗꓪ ꓡꓽ ꓪꓳ ꓫꓵꓽ ꓥ ꓪ꓿ ꓬꓲ ꓚꓰꓹ ꓪꓴꓸ ꓕꓳ ꓶ 19 ꓕꓱ 32 ꓝꓲꓸ ꓗꓪ ꓖꓸ ꓘꓴꓽ ꓗꓪ ꓔꓬ ꓕꓯ ꓬꓲ ꓟꓲꓽ ꓠꓬꓲꓽ ꓫꓵꓸ ꓗꓪ ꓐꓰ ꓟꓳꓻ-ꓮ-ꓐꓷˍ ꓐꓰ ꓯ ꓟꓶꓽ ꓦꓵ ꓓꓳ ꓡ꓿ ꓮꓽ ꓐꓽ ꓗꓪ ꓚꓳ ꓮꓸ ꓟꓲꓽ ꓠꓬꓲꓽ ꓫꓵꓸ ꓗꓪ ꓚꓳ ꓜꓽ ꓠꓱ ꓙꓳ ꓡꓳ ꓫꓵꓽ ꓠꓽ ꓡꓲ ꓑꓸ ꓘꓴ ꓓꓴ ꓡꓰ ꓟꓽ ꓢꓲ ꓜꓽ ꓘꓴ ꓓꓴ ꓡꓰ ꓟꓽ ꓢꓲ ꓚꓬꓹ ꓟꓽ ꓠ ꓡ ꓪ꓿ ꓕꓱ ꓡꓱ ꓫꓵꓽ ꓠꓬ ꓪꓴ-ꓢ ꓠꓲꓹ ꓒꓴˍ ꓡ꓿ ꓬꓲ ꓠꓽ ꓘꓴꓽ ꓙꓳ ꓢꓯꓼ ꓦ ꓟꓽ ꓘꓴ ꓠꓬ ꓮ-ꓐ-ꓡ-ꓦ ꓠꓽ ꓘꓴꓽ ꓙꓳ ꓦ ꓔꓬ ꓟ ꓑꓶꓸ ꓓꓴ ꓮ-ꓐ-ꓡ-ꓦ ꓟꓽ ꓦ ꓙ ꓡ ꓕꓽ ꓖꓪ ꓞꓳ ꓡꓰ ꓖꓳ ꓗꓸ ꓠꓯꓸ ꓬꓲ ꓦꓲ ꓡꓰ ꓟꓽ ꓙꓳ꓾ ꓬꓲ ꓡꓱꓼ ꓖꓳ ꓡꓰ ꓟꓽ ꓙꓳ꓾ ꓬꓲ ꓚꓬ ꓟꓲꓽ ꓡꓰ ꓟꓽ ꓙꓳ꓿ ꓖꓸ ꓘꓴꓽ ꓗꓪ ꓖꓳ ꓡꓱ ꓟꓳꓻ-ꓮ-ꓐꓷ ꓡ ꓞꓳ ꓐꓰ ꓯ ꓟꓶꓽ ꓡ ꓞꓳ ꓒꓵꓽ ꓒ ꓤ ꓠꓬꓲꓽ ꓟ ꓤ ꓓꓳ ꓡ ꓟ ꓗꓪ ꓪꓴꓸ ꓡꓯꓼ ꓢꓴ ꓓꓴ ꓟ ꓥ ꓪ꓿ ꓖꓳ ꓠꓬ ꓮꓽ ꓟ ꓠ ꓘꓴ ꓗꓪ ꓮꓽ ꓟ ꓟꓽ ꓦ ꓟ ꓑꓶꓸ ꓓꓴ ꓢꓯꓼ ꓐꓽ ꓡꓰ ꓚꓱꓹ ꓞꓳ ꓡꓰ ꓚꓱꓹ ꓒꓬꓱꓼ ꓡꓳ ꓫꓬꓹ ꓐꓷ꓿ ꓯ-ꓣꓷ ꓐꓰ ꓟꓳ-ꓫꓲ꓾ ꓯ-ꓣꓷ ꓠꓬ ꓟꓳ-ꓫꓲ ꓠ ꓘꓴ ꓗꓪ ꓙꓳ ꓢꓯꓼ ꓦ ꓔꓬ꓿ ꓬꓲ ꓬꓲꓼ ꓠ ꓘꓴ ꓙꓳ ꓤ ꓬꓲ ꓠꓬꓲ ꓤ ꓟ ꓦ ꓠ ꓔ ꓪꓳ ꓫꓵꓽ ꓪꓴꓸ ꓡꓰ ꓟꓽ ꓬꓰ ꓐꓷ꓿ ꓟꓳ-ꓫꓲ ꓠ ꓘꓴ ꓙꓳ ꓤ ꓯ-ꓣꓷ ꓟ ꓦꓬꓼ ꓤ ꓦꓬꓼ ꓦ ꓠꓬꓹ ꓕꓽ ꓓꓳ ꓙꓰ 32 ꓕꓱ 5 ꓝꓲ ꓗꓪ ꓡꓳꓸ ꓠꓬꓹ ꓕꓯ ꓬꓲ ꓠꓬꓲ ꓤ ꓟ ꓠꓽ ꓠꓬꓲ ꓢꓲ ꓠ ꓪꓽ ꓚꓲ ꓗꓪ ꓙꓰ ꓢꓲ ꓠꓲ 42 ꓠꓬꓲ ꓙꓵꓽ ꓗ 10 ꓚꓴꓽ ꓪꓴ-ꓢ ꓐꓰ ꓖꓪꓽ ꓙꓱ ꓡꓯꓽ ꓘꓳ ꓢꓲ ꓟꓲ ꓓꓽ ꓟ ꓬꓰ ꓠꓬꓹ ꓪ꓿ ꓬꓲ ꓬꓲꓼ ꓟ ꓠꓽ ꓯ-ꓣꓷ ꓠꓽ ꓙꓳ ꓔꓬ ꓢꓲ ꓠꓲ ꓑ ꓫꓬꓼ ꓐꓴ ꓕꓲ ꓜꓴꓻ ꓠꓲ ꓮꓽ ꓢꓳ ꓐꓯ ꓡꓰ ꓐꓯ ꓓꓰ ꓡꓰ ꓒꓴ ꓫꓵꓻ ꓮꓽ ꓙꓵ ꓟ ꓡꓯꓽ ꓘꓪ ꓩꓴ ꓡ ꓢꓲ ꓠꓲ ꓫꓵꓻ ꓠꓬꓲꓽ ꓑꓵꓹ ꓓꓳ ꓡ꓿ ꓮꓸ ꓫꓵ ꓥꓳ ꓥ ꓕꓲ ꓑꓹ ꓤ ꓧꓹ ꓖꓰ ꓕꓲ ꓖꓼ ꓠꓲ ꓫꓵꓻ ꓠꓬꓲꓽ ꓔꓯ ꓪꓴꓸ ꓓꓵ ꓕꓵꓼ ꓪ꓿ ꓳꓸ ꓟ ꓯ-ꓣꓷ ꓠꓲ ꓔꓲ ꓧꓳꓽ ꓠꓬꓲ ꓬꓰ ꓟ ꓕꓯ ꓡꓰ ꓗꓹ ꓐꓷ ꓬꓲꓼ ꓤ ꓠꓬꓲ ꓤ ꓐꓴ ꓕꓱ ꓗꓪ 32 ꓕꓱ 5 ꓝꓲꓸ ꓗꓪ ꓓꓳ ꓙꓰ 32 ꓕꓱ 5 ꓝꓲꓸ ꓗꓪ ꓕꓲ ꓘꓶꓽ ꓵ ꓢꓯꓼ ꓠꓲ ꓓꓳ ꓙꓰ 32 ꓕꓱ 5 ꓝꓲꓸ ꓗꓪ 32 ꓕꓱ 5 ꓝꓲ꓾ ꓕꓱ ꓟ ꓔꓯ ꓯ-ꓣꓷ ꓡꓳꓸ ꓟꓳꓻ ꓗꓸ ꓠꓬ ꓐꓬꓱꓽ ꓖꓳ ꓟ ꓟꓲꓽ ꓕꓯ ꓗꓪ ꓬꓲ ꓡꓰ ꓔꓲ ꓖꓴ ꓕꓲ ꓟ ꓜꓶꓻ ꓢꓲ ꓢ ꓖꓶ ꓕꓲ ꓠꓬꓲ ꓣꓳꓽ ꓠꓬ ꓬꓲꓻ-ꓧꓳꓽ-ꓧꓪ ꓐꓱ ꓶ ꓑꓮꓲ ꓕꓲ ꓟ ꓬꓰˍ ꓥꓳ ꓐꓯ ꓑꓶˍ ꓡꓳ꓿ ꓬꓴ-ꓓꓵ ꓧꓳꓽ ꓢꓴ ꓟ ꓯ-ꓣꓷ ꓔꓲ ꓐꓬꓱꓽ ꓑꓱꓹ ꓢꓴ ꓖꓶ ꓬꓲ ꓔꓲ ꓫꓸ ꓠꓯꓼ ꓑꓮꓲ ꓬꓲ ꓡꓯ ꓬꓲꓻ-ꓧꓳꓽ-ꓧꓪ ꓔꓯ ꓪꓴꓸ ꓓꓵ ꓕꓵꓼ ꓓꓴ ꓟ ꓐꓯˍ ꓟ ꓫꓸ ꓠꓬꓲꓽ ꓟꓲ ꓔꓯ ꓪꓴꓸ ꓓꓵ ꓕꓵꓼ ꓡꓯ ꓐꓯ ꓢꓴ ꓟ ꓖꓶ ꓬꓲ ꓔꓲ ꓮꓸ ꓫꓵ ꓥꓳ ꓥ ꓕꓲ ꓠꓬ ꓦ ꓡꓱ ꓐꓳ ꓠ ꓧꓳꓽ ꓪ ꓔꓬ ꓓꓴ ꓟ ꓖꓶ ꓟꓳ-ꓫꓲ ꓠꓬ 40 ꓠꓬꓲ ꓤ ꓠꓬꓹ ꓔꓲ ꓖꓼ ꓟ ꓪꓴꓸ ꓔꓲꓸ ꓔꓯ ꓢꓲ ꓠꓲꓽ ꓐꓬꓱꓽ ꓢꓲ ꓐꓬꓱꓽ ꓔꓯ ꓢꓲ ꓞꓰꓻ ꓖꓴ ꓪ꓿ ꓬꓲ ꓠ ꓘꓴ ꓟ ꓠꓬ ꓪꓽ ꓚꓲ ꓔꓯꓹ ꓖꓰ ꓟ ꓑꓶꓸ ꓓꓴ ꓬꓲ ꓦ ꓟꓽ ꓐ ꓡ꓿ ꓬꓲ ꓢꓯꓼ ꓟꓬ ꓪꓴꓸ ꓗꓪ ꓓꓳꓽ ꓡꓯꓼ ꓡ ꓓꓴ ꓬꓰ ꓪ ꓐꓯ ꓠꓴ ꓟ ꓕꓱ ꓡꓱ ꓚꓬꓹ ꓟꓶ ꓓ ꓥ꓿ ꓬꓲ ꓤ ꓠꓬꓲ ꓤ ꓐꓴ ꓗꓴ ꓡꓱ ꓥ ꓟ ꓑꓶꓸ ꓓꓴ ꓢꓴ ꓔꓯ ꓪꓽ ꓪꓴꓽ ꓘꓴ ꓠꓬ ꓫꓴ ꓡꓰ ꓥꓳ꓿ ꓚꓲ ꓛꓬ ꓓꓻ ꓚꓲ ꓛꓬ ꓦꓰꓼ ꓢꓲ ꓚꓲ ꓛꓬ ꓠꓲꓹ ꓟ ꓗꓪ ꓐꓰ ꓚꓲ ꓛꓬ ꓪꓴ-ꓢ ꓚꓱꓹ ꓠꓯꓸꓼ ꓗꓪ ꓕꓶꓻ ꓕꓶꓻ ꓔꓬ ꓓꓴ ꓬꓰ ꓡꓯ ꓐꓯ ꓠꓲꓹ ꓫꓵꓸ ꓫꓵ ꓬꓲ ꓟꓸ ꓟꓲꓽ ꓥ ꓪ꓿ ꓚꓲ ꓛꓬ ꓠ ꓘꓴ ꓗꓪ ꓙꓳ ꓢꓯꓼ ꓦ ꓢꓴ ꓓꓰꓽ ꓣꓳ ꓟ ꓔꓯ ꓡꓳꓸ ꓠꓬ ꓕꓯ ꓠꓬꓲꓽ ꓪ ꓔꓲ 5 ꓕꓱ 3 ꓝꓲꓸ ꓗꓪ꓾ ꓠꓬꓲꓽ ꓪ ꓔꓲ ꓕꓳ ꓶ 5 ꓕꓱ 3 ꓝꓲꓸ ꓗꓪ ꓕꓱ ꓡꓱ ꓐꓳ ꓔ ꓥ꓿ ꓕꓲ ꓠꓬꓲ ꓙꓳˍ ꓠꓬ ꓤ ꓟꓶ ꓡꓯꓸ ꓖꓳ ꓟ ꓡꓰ ꓬꓲ-ꓢꓲ-ꓟ ꓔꓯ ꓥꓪ ꓢꓲ ꓒꓽ ꓠꓲ ꓬꓰ ꓟꓶ ꓠꓬ ꓢ-ꓟ-ꓡꓲ ꓗꓪ ꓙꓰ ꓢꓲ ꓖꓳ ꓗꓪ ꓟ ꓟꓷꓽ ꓠꓷꓹ ꓝꓸ ꓒ ꓔꓯ ꓠꓻ ꓫꓬꓹ ꓝꓲˍ ꓠꓬ ꓮ ꓡꓲ ꓥ ꓟꓲ ꓬꓲ ꓓꓰꓽˍ ꓟ ꓔ ꓟ ꓩꓴꓸ ꓠꓬ ꓓꓻ ꓡꓰˍ ꓥꓳ ꓐꓯ꓿ ꓫꓲ-ꓡꓲ-ꓬ ꓟꓵꓽ ꓗꓪ ꓚꓳ ꓑꓸ ꓟ ꓕꓲ ꓟ ꓬꓲ-ꓢꓷ-ꓡꓰ ꓦ ꓡꓱ ꓢꓴ꓾ ꓬꓲ-ꓢꓷ-ꓡꓰ ꓐꓯ ꓠꓬ ꓦ ꓡꓱ ꓢꓴ꓾ ꓦ ꓡꓱ ꓢꓴ ꓮꓸ ꓟꓲꓽ ꓤ ꓕꓲ ꓟ ꓢꓳ ꓟꓵꓽ ꓢꓳ ꓡꓳ ꓗꓪ ꓚꓳ ꓑꓸ ꓧꓳꓽ ꓪ ꓬꓰ ꓐꓷ꓿ ꓪꓴꓸ ꓔꓯ ꓟꓯꓼ ꓢꓲꓽ ꓒ ꓓꓽ ꓟ ꓦꓲ ꓗꓪ ꓠꓲ ꓬꓰ ꓟꓶ ꓦꓲ ꓗꓪ ꓛꓲ ꓪ꓿ ꓪꓴꓸ ꓗꓪ ꓣꓱꓽ ꓙ ꓣꓱꓽ ꓙ ꓠꓬꓹ ꓕꓽ ꓬꓲ ꓠꓯꓸꓼ ꓗꓪ ꓡꓰ ꓔ꓿ ꓮꓸ ꓟꓲꓽ ꓤ ꓡꓰ ꓥ ꓢꓲ꓾ ꓤ ꓟꓶ ꓡꓯꓸ ꓤ ꓡꓰ ꓥ ꓢꓲ꓾ ꓖꓳ ꓡꓱ ꓥ ꓟꓲ ꓬꓲ ꓠꓯꓸꓼ ꓗꓪ ꓠꓽ ꓬꓲ ꓠ ꓘꓴꓻ ꓬꓲ ꓓꓽ ꓬꓲ ꓦ ꓕꓲ ꓣꓳ ꓫꓬꓹ ꓐꓷ꓿ ꓬꓲ ꓮꓽ ꓟ ꓐꓴ ꓠꓲ ꓮꓽ ꓐꓽ ꓐꓴ ꓠꓲ ꓟꓸ ꓦ ꓓꓴ ꓟ ꓣꓳ ꓪꓴ-ꓢ ꓣꓳ ꓦ ꓡꓱ ꓔꓬ ꓟ ꓬꓲꓼ ꓧꓳꓽ ꓧꓪꓽ ꓪꓴ-ꓢ ꓠꓽ ꓪꓽ ꓠꓬꓲ ꓕꓯꓽ ꓢꓲ ꓪꓽ ꓠꓬꓲ ꓢꓴ ꓥ꓾ ꓮꓸ ꓫꓵˍ ꓟꓲ ꓬꓰ ꓐ ꓡ ꓢꓴ ꓥ ꓐꓯ ꓠꓴ ꓟ ꓟꓸ ꓕꓲ ꓦ ꓕꓽ ꓬꓲ ꓟ ꓘꓳ ꓣꓴ ꓙꓰ ꓢꓲ ꓠꓬꓲ ꓫꓲ-ꓡꓲ-ꓬ ꓟꓵꓽ ꓗꓪ ꓛꓲ ꓕꓽ ꓖꓶ ꓠꓲ ꓪꓴꓸ ꓟ ꓦ ꓔꓬ ꓐꓷ꓿ ꓪꓴꓸ ꓟ ꓦ ꓔꓬ ꓟ ꓑꓶꓸ ꓓꓴ ꓬꓲ ꓣꓱꓽ ꓙ ꓔꓬ ꓟ ꓟꓯꓼ ꓢꓲꓽ ꓒ ꓓꓽ ꓟ ꓟꓯꓼ ꓔꓯ ꓟꓳꓻ ꓙꓵꓽ ꓢꓴ ꓓꓽ ꓟ ꓔꓯ ꓔ ꓟ ꓩꓴꓸ ꓓꓰ ꓡ ꓕꓽ꓾ ꓬꓲ ꓥꓪ ꓢꓲ ꓒꓽ ꓠꓽ ꓥꓪ ꓠꓴꓽ ꓢ-ꓟ-ꓡꓲ ꓟꓵꓽ ꓗꓪ ꓙꓰ ꓚꓰꓼ ꓐꓯˍ ꓓꓻ ꓡꓰ ꓚꓰꓼ ꓟ꓾ ꓥꓪ ꓠꓴꓽ ꓬꓲꓻ ꓧꓳꓽ ꓧꓪꓽ ꓪꓴ-ꓢ ꓠꓽ ꓮꓸ ꓓꓲꓽ ꓪꓽ ꓠꓬꓲ ꓚꓰꓼ ꓟ꓾ ꓬꓲ ꓟꓷꓽ ꓠꓷꓹ ꓝꓸ ꓢꓴ ꓙꓳˍ ꓢꓲ ꓠꓲ ꓟꓷꓽ ꓠꓷꓹ ꓝꓸ ꓢꓴ ꓠꓲ ꓮ ꓡꓲ ꓐꓯ ꓠꓲ ꓖꓳ ꓡꓱ ꓬꓰˍ ꓕꓽ ꓠꓽ ꓓꓻ ꓡꓰˍ ꓚꓰꓼˍ ꓟꓽ ꓐꓯˍ ꓟ꓿ ꓪꓴ-ꓢ ꓪꓽ ꓠꓬꓲˍ ꓟ ꓙꓳˍ ꓐꓶꓽ ꓟꓵꓽ ꓗꓪ ꓛꓲ ꓥ ꓟꓲ ꓪꓴꓸ ꓟ ꓟꓯꓻ ꓚꓪ ꓢꓲꓽ ꓐꓷ꓿ ꓬꓲ ꓠ ꓘꓴꓽ ꓗꓪ ꓕꓱ ꓦ ꓗꓴꓸ ꓔ ꓢꓲꓽ ꓐꓷˍ꓿ ꓪꓴꓸ ꓡꓰ ꓗꓷ ꓟ ꓑꓶꓸ ꓓꓴ ꓗꓸ ꓠꓯꓸ ꓜꓶꓻ ꓦꓬꓼ ꓠꓬꓲ ꓗꓪ ꓠꓲ ꓬꓰ ꓟꓶ ꓕꓲ ꓦꓲ ꓟ ꓠꓬ ꓬꓲꓻ ꓧꓳꓽ ꓧꓪꓽ ꓔꓯ ꓙꓳ ꓒꓵꓽ ꓢꓴ ꓓꓽ ꓟ ꓒꓬꓱꓼ ꓡꓳ꓿ ꓬꓲ ꓗꓪ ꓚꓳ ꓠꓬꓽ ꓟ ꓔꓯ ꓟꓸ ꓒꓬꓱꓼ ꓬꓯꓼ ꓡꓰ ꓟꓽ ꓢꓷ꓿ ꓬꓲ-ꓢꓷ-ꓡꓰ ꓟꓵꓽ ꓗꓪ ꓚꓳ ꓠꓱꓸ ꓦꓱꓽ ꓠꓬꓲꓽ ꓚꓰꓹ ꓚꓰꓹ ꓖꓶ ꓢꓲ ꓬꓲ-ꓢꓷ-ꓡꓰ ꓐꓴ ꓮ ꓡꓲ ꓪꓴꓸ ꓓꓵ ꓕꓵꓼˍ ꓠꓬ ꓮ ꓡꓲ ꓛꓳ ꓔꓬ ꓠꓬ ꓥꓪ ꓖꓶ ꓬꓲꓻ ꓧꓳꓽ ꓧꓪꓽ ꓔꓯ ꓓꓰꓽ ꓦ ꓡꓱˍ ꓥꓳ ꓐꓯ ꓓꓴ ꓟ ꓕꓱ ꓡꓱ ꓐꓯ ꓖꓶ ꓡꓯ꓿ ꓕꓱ ꓟ ꓮꓽ ꓟ ꓬꓰˍ ꓡ꓿ ꓮꓸ ꓟꓲꓽ ꓤ ꓖꓳ ꓟ ꓥꓳ꓿ ꓮꓸ ꓟꓲꓽ ꓤ ꓖꓳ ꓟ ꓠꓬ ꓬꓲ ꓓꓻ ꓬꓲ ꓦꓰꓼ ꓠꓲꓹ ꓬꓲ ꓓꓻ ꓬꓲ ꓕꓶꓻ ꓕꓶˍ ꓡꓰ ꓬꓲ ꓠ ꓘꓴꓻ ꓗꓪ ꓬꓲ ꓦ ꓟ ꓑꓶꓸ ꓓꓴ ꓮꓽ ꓐꓽˍ ꓟ ꓐꓰ ꓶꓼ ꓙ ꓗꓷ ꓬꓲ ꓥ ꓟꓲ ꓕꓲ ꓟ ꓔꓵꓸ ꓗꓷ ꓡꓰ ꓥ ꓟꓲ ꓢꓳ ꓚꓳ ꓑꓸ ꓗꓷ ꓡꓰ ꓥ ꓟꓲ ꓬꓲ ꓪꓴ-ꓢ ꓚꓱꓹ ꓗꓪ ꓢꓯꓸ ꓔꓬ ꓟ ꓦ ꓚꓱꓹ ꓗꓪ ꓪꓴ-ꓢ ꓔꓯ ꓙꓳ ꓒꓵꓽˍ ꓟ ꓠꓽ ꓟꓽ ꓐꓬ ꓡꓰ ꓐꓷ꓿ ꓣꓳ ꓥ ꓟꓲ ꓕꓱ ꓡꓱ ꓬꓰ ꓠ ꓗꓹ ꓥ ꓐꓯ ꓓꓴ ꓟ ꓕꓽ ꓟꓲ ꓡꓰ ꓝꓲ ꓝꓮꓲ ꓬꓳ-ꓕꓱ ꓕꓳ ꓶ ꓗꓪ 1 ꓕꓱ 16 ꓝꓲꓸ ꓗꓪ ꓬꓳ-ꓕꓱ ꓕꓳ ꓶ 1 ꓕꓱ 16 ꓝꓲꓸ ꓠꓯꓸꓼ ꓗꓪ ꓠꓬ ꓲ-ꓡꓲ-ꓘꓷ-ꓠ ꓐꓰ ꓠꓽ-ꓳ-ꓟꓲ ꓐꓴ ꓕꓲ ꓦꓲ ꓟ ꓠꓽ ꓠꓲ ꓐꓱ-ꓡꓱ-ꓦꓱ ꓡ ꓞꓳ ꓥ ꓪ꓿ ꓐꓱ-ꓡꓱ-ꓦꓱ ꓗꓪ ꓐꓰ ꓙꓰ ꓗꓹ ꓬꓲ ꓢꓲ ꓠꓬꓲ ꓙꓳ ꓐꓱ-ꓡꓱ-ꓦꓱ ꓗꓪ ꓦꓰꓼ ꓟꓷꓼ ꓘꓳꓼ ꓓꓳ ꓡ ꓟ ꓑꓶꓸ ꓓꓴ ꓟꓳ-ꓮ-ꓐꓶ ꓟꓵꓽ ꓗꓪ ꓙꓰ꓿ ꓟꓳ-ꓮ-ꓐꓶ ꓟꓵꓽ ꓗꓪ ꓛꓲ ꓕꓽ ꓠꓽ ꓠꓲ ꓪꓴꓸ ꓗꓪ 10 ꓘꓳꓼ ꓠꓬꓹ ꓗꓷ ꓪ꓿ 10 ꓘꓳꓼ ꓡꓳꓼ ꓡ ꓕꓽ ꓠꓽ ꓠꓲ ꓮ ꓡꓲ ꓔ ꓦꓲ ꓢꓲ ꓒꓽ ꓟ ꓗ ꓔ ꓫꓵ ꓪ꓿ ꓬꓲ ꓒꓽ ꓫꓵ ꓡꓰ ꓠꓲ ꓬꓲ ꓤ ꓠꓬꓲꓽ ꓫꓵꓸ ꓤ ꓟ ꓔꓯ ꓪꓴꓸ ꓓꓵ ꓪꓴ ꓦ ꓡꓱ ꓠꓬꓹ ꓓꓴ ꓟ ꓬꓲ ꓤ ꓠꓬꓲꓽ ꓫꓵꓸ ꓟ ꓗꓪ ꓔ ꓫꓵ ꓪ꓿ ꓮ ꓕꓽ ꓟꓶꓽ ꓛꓵꓽ ꓟ ꓢ ꓟꓸ ꓡ ꓓꓰꓽ ꓜꓰꓻ ꓡ ꓪ꓿ ꓬꓲ ꓛꓵꓽ ꓟ ꓠꓬꓲꓽ ꓫꓵꓸ ꓬꓲ ꓟ ꓬꓲ ꓚ ꓟꓽ ꓟ ꓬꓲ ꓟꓽ ꓟ ꓑꓯꓹ ꓟ ꓪꓴꓸ ꓡꓯꓼ ꓜꓰꓻ ꓣꓳ꓿ ꓖꓳ ꓡꓱ ꓗꓷ ꓕꓯ ꓟꓳ-ꓮ-ꓐꓶ ꓟꓵꓽ ꓗꓪ ꓖꓳ ꓡꓱ ꓗꓷ ꓕꓯ ꓠꓽ-ꓳ-ꓟꓲ ꓮ ꓡꓲ ꓔ ꓒꓲꓽ ꓪꓴ-ꓢ ꓓꓰ ꓟ ꓕꓲ ꓣꓳ ꓫꓵꓻ ꓖꓶ ꓕꓲ ꓠꓬꓲꓽ ꓣꓳ ꓕꓽ ꓫꓵ ꓡꓯ ꓟꓵ꓾ ꓠꓬꓲꓽ ꓣꓳ ꓫꓵꓻ ꓖꓶ ꓢ ꓣꓳ ꓔꓯ ꓕꓽ ꓫꓵ ꓡꓯ ꓟꓵ꓾ ꓮ ꓡꓲ ꓔ ꓠꓲ ꓕꓱ ꓡꓱ ꓔꓲ ꓫꓸ ꓙꓵ ꓝꓲ ꓡ ꓥ꓿ ꓪꓴ-ꓢ ꓔꓯ ꓡꓲ ꓵ ꓠꓱ ꓫꓵ ꓖꓶ ꓟꓽ ꓐꓳ ꓔ ꓮꓽ ꓚꓵ ꓐꓰ ꓚꓪ ꓠꓬꓲ ꓔ꓿ ꓳꓸ ꓟ ꓕꓯꓽ ꓢ ꓪꓴ-ꓢ ꓮ ꓡꓲ ꓪꓽ ꓠꓬꓲˍ ꓟ ꓐꓰ ꓪꓴ-ꓢ ꓠꓬ ꓮ ꓡꓲ ꓔꓳꓸ ꓫꓵꓽ ꓪꓴ-ꓢ ꓥ ꓟ ꓠꓬ ꓬꓲ ꓛꓵꓽ ꓟ ꓔꓯ ꓟꓸ ꓠꓬꓲ ꓣꓳ ꓫꓵꓽ ꓬꓲ ꓟꓸ ꓟꓲꓽ ꓢꓲ ꓙꓳˍ꓿ ꓣꓴ-ꓕꓱ ꓕꓱ ꓟ ꓔꓯ ꓟꓸ ꓩꓴ ꓡ ꓕꓯ ꓣꓴ-ꓕꓱ ꓪꓴꓸ ꓠꓶꓸ ꓗꓪ ꓠꓬ ꓬꓲꓻ ꓧꓳꓽ ꓧꓪꓽ ꓪꓴ-ꓢ ꓟ ꓪꓴꓻ ꓡꓰ ꓢꓲ ꓠꓲ ꓠꓬꓲꓸ ꓟꓲ ꓗꓪ ꓚꓳꓸ ꓠꓽ ꓠꓲ ꓬꓲ-ꓢꓷ-ꓡꓰ ꓪꓴ-ꓢ ꓟ ꓔꓲ ꓥ ꓐꓷ ꓥ ꓐꓯ ꓓꓴ ꓟ ꓬꓲ ꓠꓯꓸꓼ ꓗꓪ ꓘꓳ ꓣꓴ ꓟꓶ ꓡꓰ ꓟ ꓑꓶꓸ ꓓꓴ ꓥ ꓛꓲ ꓟ ꓠꓬꓹ ꓦꓲ ꓐꓯ ꓡꓰ ꓟꓽ ꓠꓬꓹ ꓦꓲ ꓬꓲ ꓟꓹ ꓟ ꓑꓯꓹ ꓔꓯ ꓖꓼ ꓡ ꓢꓲ ꓠꓲ ꓐꓱ-ꓡꓱ-ꓦꓱ ꓗꓪ ꓖꓼ ꓛꓲ ꓡ ꓠꓽ ꓟꓲꓽ ꓬꓲꓻ ꓐ ꓡ ꓓꓴ ꓟ ꓠꓽ-ꓳ-ꓟꓲ ꓠꓲꓹ ꓟ ꓠꓯꓸꓼ ꓗꓪ ꓡꓳꓸ ꓠꓬ ꓕꓯ ꓘꓪꓽˍ ꓟ ꓜꓽ ꓪ ꓡꓰ ꓥ ꓟꓲ ꓬꓲ ꓠꓲꓹ ꓟ ꓠꓯꓸꓼ ꓗꓪ ꓪꓴ-ꓢ ꓔꓯ ꓙꓳ ꓒꓵꓽˍ ꓟ ꓐꓰ ꓪꓴ-ꓢ ꓡꓰ ꓪꓽ ꓠꓬꓲˍ ꓟ ꓐꓯ ꓒꓬꓱˍ ꓟ ꓬꓲ ꓛꓲ ꓟ ꓣꓳ-ꓕꓱ ꓔꓯ ꓐꓯ ꓒꓬꓱˍ ꓟ ꓠꓲꓹ ꓟ ꓟꓽ ꓙꓬ ꓙꓬ ꓔꓲ ꓐꓯ ꓔꓬ꓿ ꓪꓴ-ꓢ ꓠꓲꓹ ꓘꓪꓽˍ ꓟ ꓖꓶ ꓡ ꓖꓶ ꓤ ꓗꓹ ꓥꓳ ꓮ ꓡꓲ ꓗ ꓖꓶ ꓪꓴ-ꓢ ꓠꓲꓹ ꓡꓶꓽ ꓥꓳ ꓐꓯ ꓢꓲ ꓠꓲ ꓕꓱ ꓡꓱ ꓜꓲꓽ ꓡꓳꓹ ꓬꓰ ꓢꓴ ꓕꓲ ꓟ ꓟ ꓠꓽ-ꓳ-ꓟꓲ ꓥ ꓐꓷˍ꓿ ꓖꓳ ꓡꓱ ꓗꓹ ꓟ ꓑꓶꓸ ꓓꓴ ꓠꓽ-ꓳ-ꓟꓲ ꓕꓱ ꓟ ꓠꓽ ꓬꓲ ꓚꓲ ꓛꓬ ꓠ ꓘꓶꓽ ꓗꓪ ꓚꓳꓸ ꓢꓯꓼ ꓦ ꓪꓽ ꓫꓵ ꓮ ꓡꓲ ꓗ ꓡꓲ ꓗ ꓡꓲ ꓫꓵꓻ ꓡꓰ ꓪꓴ-ꓢ ꓡꓯ ꓖꓪ ꓥꓳ꓾ ꓢꓯꓸ ꓡꓰ ꓪꓴ-ꓢ ꓡꓯ ꓖꓪ ꓥꓳ ꓐꓰ ꓓꓵꓽ ꓙˍ ꓟ ꓑꓶꓸ ꓓꓴ ꓗꓸ ꓠꓯꓸ ꓬꓲ ꓜꓶ ꓗꓪ ꓬꓲ ꓟꓶꓽ ꓡꓳꓹ ꓬꓰ ꓕꓽ ꓬꓲ ꓡꓲ ꓑ ꓳ' ꓐꓶꓽ ꓕꓲ ꓟ ꓦꓵꓻ ꓡ꓿ ꓳ' ꓐꓶꓽ ꓕꓲ ꓟ ꓦꓵꓻ ꓡ ꓕꓽ ꓜꓽ ꓫꓵꓽ ꓫꓵꓸ ꓡꓰ ꓬꓰ ꓙˍ ꓟ ꓢꓲ ꓟꓽ ꓞꓲ ꓬꓲ ꓛꓲ ꓟ ꓣꓳ-ꓕꓱ ꓠꓲ ꓬꓲ ꓟꓽ ꓟ ꓑꓯꓹ ꓔꓯ ꓬꓰ ꓙ ꓗꓷꓳ ꓐꓯˍ ꓥ꓿ ꓜꓶꓻ ꓗꓪ ꓞꓳ ꓐꓳ ꓓꓽ ꓟ ꓒꓬꓱꓼ ꓡꓳ ꓐꓯˍ ꓟ ꓕꓱ ꓡꓱ ꓢꓷꓸ ꓪ ꓓ ꓥ꓿ ꓕꓱ ꓡꓱ ꓕꓶꓻ ꓠꓽ ꓚꓲ ꓛꓬ ꓠ ꓘꓴ ꓗꓪ ꓚꓲ ꓛꓬ ꓦ ꓢꓲ ꓚꓲ ꓛꓬ ꓦꓰꓼ ꓠꓲꓹ ꓗꓪ ꓚꓲ ꓛꓬ ꓙꓵꓻ ꓚꓱꓹ ꓗꓪ ꓚꓲ ꓛꓬ ꓣꓴ ꓕꓶꓻ ꓔ ꓢꓴ ꓡ ꓞꓳ ꓐꓴ ꓥ ꓪ꓿ ꓖꓳ ꓡꓱ ꓟꓽ ꓥ ꓥꓳ ꓐꓯ ꓠꓬ ꓣꓳ ꓕꓲ ꓫꓵꓽ ꓥꓳ ꓐꓯ ꓠꓬ ꓦ ꓦ ꓔ ꓢꓴ ꓥꓳ ꓐꓯ ꓠꓬ ꓪꓴ-ꓢ ꓔꓯ ꓠꓽ ꓙꓱꓽ ꓠꓲꓹ ꓑꓲ ꓠꓲ ꓬꓰ ꓢꓲ ꓠꓲ ꓥ ꓜꓽ ꓖꓴ ꓫꓵꓻ ꓟ ꓓꓯꓽ ꓢ ꓥ ꓜꓽ ꓠꓬꓲꓽ ꓣꓳ ꓔꓬ ꓫꓵꓻ ꓡ ꓝꓲ ꓛꓬ ꓮ ꓡꓲ ꓔꓲ ꓔꓳ ꓫꓵꓽ ꓐꓯ ꓠꓴ ꓮ ꓠꓬꓲ ꓐꓯ ꓧꓳ ꓠ ꓗ ꓡ ꓡꓰ ꓟꓽ ꓢꓷ꓿ ꓖꓳ ꓡꓱ ꓥ ꓟꓲ ꓠꓽ-ꓳ-ꓟꓲ ꓠꓽ ꓕꓱ ꓡꓱ ꓟꓽ ꓐꓯˍ ꓐꓷ꓿ ꓖꓳ ꓡꓱ ꓥ ꓟ ꓑꓶꓸ ꓓꓴ ꓬꓲ ꓟꓶꓽ ꓗꓪ ꓬꓲ ꓜꓶꓻ ꓠꓯꓸꓼ ꓗꓪ ꓪ ꓜꓲ ꓙꓲˍ ꓟ ꓪꓴ-ꓢ ꓡꓰ ꓶꓼ ꓟꓶ ꓡꓰ ꓢꓲ ꓐꓷ ꓐꓰ ꓢꓷ ꓪ ꓓꓻ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓟꓲ ꓠꓯ ꓠꓬ ꓕꓲ ꓑꓹ ꓕꓲ ꓫꓵꓽ ꓒꓳꓹ ꓡ꓾ ꓕꓲ ꓝꓲꓸ ꓕꓲ ꓫꓵꓽ ꓒꓬꓱꓼ ꓡ꓾ ꓢꓷꓸ ꓠꓲꓹ ꓟꓲ ꓙꓳ ꓡ꓾ ꓓꓵꓽ ꓙꓽ ꓚꓱꓹ ꓥ ꓟꓲ ꓕꓲ ꓑꓹ ꓕꓲ ꓫꓵꓽ ꓡꓶꓸ ꓑ ꓡ꓾ ꓗꓴꓷꓼ ꓙꓲꓽ ꓚꓱꓹ ꓥ ꓟꓲ ꓒꓳꓹ ꓡ ꓖꓴ ꓮ ꓡꓲ ꓠꓽ ꓮ ꓡꓲ ꓒꓬꓱꓼ ꓡ ꓕꓯ ꓢꓴ ꓔꓯ ꓐꓬꓱꓽ ꓗꓴ ꓢꓲ ꓦ ꓔꓬ ꓕꓲ ꓫꓵꓽ ꓟ ꓣꓱꓽ ꓟꓽ ꓬꓯꓼ ꓡ ꓓꓴ ꓣꓳ ꓫꓵꓽ ꓥ꓿ ꓮꓽ ꓐꓽ ꓮ ꓟ ꓠꓲ ꓐꓯ ꓕꓽ ꓢꓲ ꓠ ꓠꓹ ꓗꓹ꓾ ꓮꓽ ꓐꓽ ꓮ ꓟ ꓠꓲ ꓙꓰ ꓐꓯ ꓕꓽ ꓢꓲ ꓙꓰ꓿ ꓳ ꓡꓲ ꓐꓯ ꓠꓬ ꓥꓳ ꓐꓯ ꓠꓬ ꓟꓲ ꓕꓯꓽ ꓢ ꓠꓯꓼ ꓣꓳ ꓡꓰ ꓗ ꓡ ꓓꓴ ꓟꓽ ꓙꓳ ꓪ꓿ ꓘꓶꓻ ꓡꓶꓽ ꓓꓴ ꓓꓰꓽ ꓢꓯꓼ ꓐꓽ ꓡꓰ ꓓꓴ ꓓꓰꓽ ꓒꓬꓱꓼ ꓡ ꓓꓴ ꓬꓰ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓮ ꓡꓲ ꓟ ꓟꓽ ꓐꓯ ꓡꓰ ꓐꓯ ꓥꓪ ꓓꓻ ꓥꓪ ꓥꓪ ꓠꓲꓹ ꓟ ꓗꓪ ꓚꓳꓸ ꓥꓪ ꓪꓴ-ꓢ ꓔꓯ ꓥꓪ ꓫꓸ ꓟꓴ ꓥꓪ ꓪꓴ-ꓢ ꓔꓯ ꓥꓪ ꓕꓳ ꓵ ꓟꓸ ꓟꓲ ꓵ ꓐꓯ ꓟꓽ ꓛꓲ ꓥꓪ ꓪꓴ-ꓢ ꓔꓯ ꓥꓪ ꓪꓽ ꓘꓴ ꓥꓪ ꓪꓴ-ꓢ ꓔꓯ ꓬꓲ ꓔꓯ ꓫꓱꓸ ꓖꓶ ꓠꓹ ꓟ ꓪꓽ ꓘꓴ ꓠꓬꓲ ꓗꓪ ꓘꓳ ꓬꓰ ꓕꓲ ꓚꓱꓹ ꓖꓪ ꓡꓰ ꓐꓯ ꓟꓽ ꓛꓲ ꓥꓪ ꓠꓲꓹ ꓟ ꓗꓪ ꓚꓳꓸ ꓥꓪ ꓝꓴ ꓔꓴ ꓡ ꓢꓲ ꓥꓪ ꓪꓴ-ꓢ ꓔꓯ ꓣꓱꓽ ꓙ ꓥ ꓐꓯ ꓟ ꓕꓱ ꓡꓱ ꓫꓵꓽ ꓠꓲꓹ ꓟ ꓮ ꓟꓶ ꓣꓳ ꓜꓶꓻ ꓗꓪ ꓕꓱ ꓡꓱ ꓙꓳ ꓠꓹ ꓟ ꓬꓲ ꓝꓲ ꓛꓲ ꓪ꓿ ꓟꓽ ꓥ ꓥꓳ ꓐꓯ ꓠꓽ ꓠꓲ ꓢꓳ ꓔꓯ ꓐꓱꓽ ꓗꓴ ꓘꓪ ꓔꓬ ꓥꓳ ꓐꓯ ꓠꓬ ꓬꓲ ꓘꓪ ꓢꓴ ꓟ ꓙꓰ ꓕꓲ ꓠꓬꓲ ꓟ ꓠꓽ ꓠꓲ ꓗꓸ ꓠꓯꓸ ꓢꓯꓼ ꓗꓴꓷꓼ ꓗꓴꓷꓼ ꓑ ꓬꓲ ꓟ ꓕꓲ ꓕꓲ ꓥ ꓪ꓿ ꓖꓳ ꓡꓱ ꓠꓬꓲ ꓜꓶꓻ ꓗꓪ ꓘꓶꓸ ꓣꓳ ꓚꓲˍ ꓟ ꓠꓽ ꓮꓽ ꓠꓱ ꓗꓪ ꓟ ꓢꓳ-ꓡꓳ-ꓟꓳ ꓡꓰ ꓐꓰ ꓢꓷꓸ ꓠꓲꓹ ꓙꓳ ꓢꓴ ꓠꓬ ꓟꓽ ꓙꓳ ꓪ꓿ ꓟꓸ ꓟꓲ ꓚ ꓒ 12 ꓕꓱ 13 ꓝꓲꓸ ꓗꓪ ꓬꓲ ꓟꓶꓽ ꓕꓲ ꓝꓲꓸ ꓥ ꓪ꓿ ꓟꓸ ꓟꓲ ꓚ ꓒ 12 ꓕꓱ 13 ꓝꓲꓸ꓾ ꓟꓸ ꓟꓲ ꓚ 12 ꓕꓱ 13 ꓝꓲꓸ ꓗꓪ ꓕꓱ ꓗꓪ ꓕꓱ ꓡꓱ ꓐꓯˍ ꓥ꓿ ꓡꓳꓹ ꓬꓰˍ ꓟ ꓕꓲ ꓘꓶꓽ ꓠꓬ ꓕꓱ ꓡꓱ ꓥꓳ꓿ ꓪꓴ-ꓢ ꓔꓯ ꓙꓳ ꓒꓵꓽ ꓢꓲ ꓬꓲ ꓕꓵꓼ ꓪ ꓔꓯ ꓒꓵꓽ ꓛꓳ꓿ ꓮ ꓡꓲꓳ ꓐꓯ ꓠꓬ ꓞꓳ ꓤ ꓥ ꓕ ꓑꓳꓸ ꓕꓱ ꓡꓱ ꓬꓰ ꓙꓲꓽ ꓙꓳˍ ꓟ ꓥ ꓡꓳ꓿ ꓣꓳ ꓬꓰˍ ꓟ ꓮ ꓡꓲ ꓕꓲ ꓫꓵꓽˍ ꓟꓲ ꓙꓲˍ ꓟ ꓬꓰ ꓗꓷ ꓥ ꓟꓲ ꓥꓶˍ ꓟ ꓬꓰ ꓗꓷ ꓥ ꓟꓲ ꓝꓮꓲ ꓘꓳ ꓫꓱ ꓫꓱ ꓗꓪ ꓬꓰˍ ꓟ ꓮꓸ ꓫꓵˍ ꓟꓲ ꓪꓴ-ꓢ ꓡꓰ ꓟꓲ ꓓꓳ ꓡ ꓢꓲ ꓐꓯ ꓟꓴ ꓘꓶꓽ ꓡ ꓥꓳ꓿ ꓕꓱ ꓗꓪ ꓟꓸ ꓟꓲ ꓚ ꓒ ꓢꓳ-ꓡꓳ-ꓟꓴ ꓠꓬ ꓮꓽ ꓙꓵ ꓢꓳ ꓖꓳ ꓡꓱ꓿ ꓖꓳ ꓡꓱ ꓥ ꓟꓲ ꓬꓲ ꓟꓶꓽ ꓧꓳꓹ ꓡ ꓟ ꓗꓪ ꓡꓰ ꓐꓯˍ꓾ ꓮꓽ ꓙꓵ ꓕꓯꓽ ꓢꓲ ꓞꓳ ꓤ ꓕꓲ ꓜꓶꓻ ꓠꓯꓸꓼ ꓗꓪ ꓣꓳ ꓚꓲˍ ꓟ ꓠꓬ ꓪꓴ-ꓢ ꓔꓯ ꓙꓳ ꓒꓵꓽ ꓬꓲ ꓐꓯ ꓘꓶꓽ ꓔꓯ ꓒꓵꓽ ꓛꓳ꓿ ꓬꓲ ꓡꓰ ꓮ ꓡꓲ ꓐꓯ ꓠꓬ ꓖꓳ ꓡꓱ ꓬꓰ ꓪꓴ-ꓢ ꓔꓯ ꓠꓲꓹ ꓟ ꓕꓽ ꓫꓸ ꓡꓰ ꓝꓲ꓿ ꓳꓸ ꓟ ꓓꓰꓽ ꓒꓵꓽˍ ꓥꓳ꓿ ꓒꓴ ꓫꓬ ꓠꓬ ꓙꓳˍ ꓡꓰ ꓮꓽ ꓔꓳ ꓥꓳ꓾ ꓮꓸ ꓫꓵ ꓙꓳˍ ꓡꓰ ꓮꓽ ꓔꓳ ꓥꓳ꓾ ꓜꓽ ꓓꓴ ꓟꓬ ꓦ ꓟꓬ ꓠꓬ ꓙꓳˍ ꓡꓰ ꓮꓽ ꓔꓳ ꓥꓳ꓾ ꓚꓳ ꓑꓸ ꓚꓳ ꓟ ꓟꓬ ꓦꓵꓽ ꓔ ꓡꓰ ꓮꓽ ꓔꓳ ꓥꓳ꓿ ꓪꓴ-ꓢ ꓔꓯ ꓙꓳ ꓒꓵꓽ ꓬꓲ ꓕꓵꓼ ꓪ ꓔꓯ ꓒꓵꓽ ꓛꓳ꓿ ꓕꓱ ꓟ ꓓꓰꓽ ꓥ ꓐꓰ ꓟꓸ ꓟꓲ ꓚ ꓒ ꓡꓰ ꓬꓲ ꓡꓳꓹ ꓬꓰˍ ꓟ ꓗꓪ ꓕꓱ ꓡꓱ ꓢꓯꓼ ꓖꓶ ꓔꓲꓸ ꓡ ꓓꓴ ꓟ ꓥ ꓪ꓿ ꓖꓳ ꓡꓱ ꓠꓬꓲ ꓣꓳ ꓥ ꓟꓲ ꓣꓳ ꓜꓶꓻ ꓗꓪ ꓮ ꓡꓲ ꓥ ꓟꓲ ꓠꓲꓹ ꓟ ꓠꓯꓸꓼ ꓗꓪ ꓜꓲ ꓜꓲ ꓬꓰ ꓢꓲ ꓠꓲ ꓪꓴ-ꓢ ꓠꓯꓸꓼ ꓗꓪ ꓚꓲꓸ ꓛꓬ ꓠꓲꓹ ꓟ ꓗꓪ ꓐꓰ ꓚꓲꓸ ꓛꓬ ꓦꓲꓸ ꓐ ꓡ ꓠꓹ ꓟ ꓮ ꓡꓲ ꓕꓲ ꓣꓳ ꓥ ꓟꓲ ꓪꓴ-ꓢ ꓔꓯ ꓡꓯꓼ ꓙꓱ ꓢꓲ ꓧꓪꓸ ꓛꓲ ꓔ ꓓꓴ ꓬꓰ ꓡꓯ꓿ ꓢꓳ ꓐꓯ ꓪꓴꓸ ꓠꓬꓲ ꓟꓲꓽ ꓙ ꓒ ꓐꓯ ꓪꓴꓸ ꓠꓬꓲ ꓟꓸ ꓒ ꓐꓯ ꓪꓴꓸ ꓠꓬꓲ ꓟꓽ ꓥ꓿ ꓥꓪ ꓠꓲꓹ ꓟ ꓗꓪ ꓥꓪ ꓚꓴ ꓔꓴ ꓡ ꓢꓲ ꓥꓪ ꓠꓲꓹ ꓟ ꓗꓪ ꓥꓪ ꓧꓪꓸ ꓛꓲ ꓡ ꓢꓲ ꓥꓪ ꓪꓴ-ꓢ ꓔꓯ ꓥꓪ ꓙꓳ ꓒꓵꓽ꓾ ꓥꓪ ꓪꓴ-ꓢ ꓔꓯ ꓥꓪ ꓫꓱꓸ ꓖꓶ ꓐꓯ ꓟ ꓠꓲꓹ ꓟ ꓕꓱ ꓟ ꓣꓳ ꓠꓯꓸꓼ ꓗꓪ ꓮ ꓕꓯ ꓟꓲ ꓙꓳ ꓝꓲ ꓐꓰ ꓠꓬꓲ ꓟꓲ ꓚꓲꓸ ꓛꓬ ꓠ ꓘꓴ ꓗꓪ ꓚꓳ ꓚꓲꓸ ꓛꓬ ꓦ ꓕꓽ ꓠꓬ ꓢꓯꓼ ꓐꓽ ꓡꓰ ꓓꓴ ꓟꓽ ꓙꓳ꓿ ꓢꓴ ꓠ ꓘꓴ ꓥꓪ ꓢꓲ ꓦ ꓥꓳ ꓐꓯ ꓠꓬ ꓖꓳ ꓢ ꓟ ꓠꓲ ꓟꓽ ꓦ ꓪꓽ ꓡ ꓕꓽ ꓠꓬ ꓣꓳ ꓟꓲ ꓚꓬ ꓛꓶ ꓐꓯ ꓠꓲ ꓫꓵꓻ ꓡ ꓓꓴ ꓟꓽ ꓓꓰꓽ ꓥ ꓪ꓿ ꓦ ꓗꓪ ꓫꓵꓻ ꓡ ꓥ ꓐꓯ ꓫꓵꓽ ꓥ ꓪ꓿ ꓖꓳ ꓡꓱ ꓟꓽ ꓗꓷ ꓡꓰ ꓠꓹ ꓟ ꓣꓳ ꓪꓴ-ꓢ ꓔꓯ ꓟꓲ ꓪꓽ ꓘꓴ꓿ ꓪꓴ-ꓢ ꓳ ꓥꓪ ꓠꓬ ꓮ ꓡꓲ ꓥ ꓟꓲ ꓠꓴ ꓮꓸ ꓟꓲꓽ ꓮꓸ ꓐꓲ ꓔꓲ ꓚꓵ ꓚꓵ ꓒꓬꓱꓼ ꓡ ꓝꓲ꓾ ꓮꓽ ꓔꓳ ꓕꓽ ꓗꓷ ꓡꓰ ꓝꓲ꓾ ꓟꓴꓽ ꓗꓪ ꓠꓴ ꓠꓲ ꓙꓽ ꓖꓶ ꓔ ꓟ ꓗꓪ ꓕꓲ ꓞꓲꓼ ꓕꓲ ꓑ ꓠꓴ ꓐꓰ ꓚꓬꓹ ꓪ ꓡꓰ ꓝꓲ꓿ ꓪꓴ-ꓢ ꓦꓶꓻ ꓠꓲꓹ ꓐꓯ ꓟꓴ ꓘꓶꓽˍ ꓟ ꓮꓸ ꓔꓳꓸ ꓗꓪ ꓔꓬ ꓠꓽ ꓜ ꓒ ꓡ ꓡꓰ ꓔꓬ ꓕꓽ ꓚꓸ ꓩꓴ ꓡꓯ ꓐꓯ ꓓꓴ ꓟ ꓣꓳ ꓥ ꓟꓲ ꓕꓱ ꓡꓱ ꓪꓽ ꓘꓴ ꓢꓲ ꓬꓲ ꓠꓯꓸꓼ ꓗꓪ ꓕꓶꓻ ꓕꓶꓻ ꓔꓬ ꓬꓲ ꓔꓯ ꓠꓲꓹ ꓟ ꓕꓽ ꓫꓸ ꓡꓰ ꓝꓲ꓿ ꓳꓸ ꓟ ꓠꓬ ꓚꓲ ꓛꓬ ꓗꓪ ꓐꓰ ꓚꓲ ꓛꓬ ꓚꓲ ꓛꓬ ꓠ ꓘꓴ ꓚꓲ ꓛꓬ ꓢꓯꓼ ꓦ ꓟ ꓕꓱ ꓟ ꓥꓳ꓿ ꓖꓳ ꓠꓬꓲ ꓟꓸ ꓟꓲ ꓠꓬ ꓕꓱ ꓗꓪ ꓛꓲ ꓥ ꓪ꓿ ꓔꓯ ꓟꓽ ꓟꓲ ꓡꓰ ꓠꓹ ꓟ ꓪꓽ ꓕꓲ ꓟ ꓘꓴ ꓠꓲ ꓥꓪ ꓠꓴꓽ ꓔꓯ ꓫꓱꓸ ꓤ ꓙꓽ ꓗꓴ ꓠꓲꓹ ꓟꓽ ꓖꓴ ꓡꓰ ꓟ ꓥꓪ ꓠꓴꓽ ꓐꓹ ꓐ ꓪꓴ-ꓢꓺꓳ꓿ ꓮꓽ ꓠꓱ ꓗꓪ ꓟ ꓡ ꓞꓳ ꓥ ꓟꓲ ꓢꓳ ꓔꓯ ꓐꓬꓱꓽ ꓗꓴ ꓢꓲ ꓠꓲ ꓠ ꓘꓴ ꓢꓳ ꓠ ꓘꓴ ꓗꓪ ꓚꓳꓸ ꓠꓲ ꓢꓳ ꓚꓴꓽ ꓬꓰ ꓗꓪ ꓚꓳꓸ ꓞꓳ ꓙꓳˍ ꓕꓯ ꓚꓴꓽ ꓬꓰ ꓖꓶ ꓢꓴ ꓟꓽ ꓙꓳ ꓕꓯ ꓓꓳꓽ ꓡꓰ ꓖꓴ ꓐꓷ꓿ ꓠꓬꓲꓸ ꓟꓲ ꓥꓪ ꓠꓴꓽ ꓜꓶꓻ ꓦꓬꓼ ꓠꓬꓲ ꓗꓪ ꓥ ꓟꓲ ꓚꓲ ꓛꓬ ꓠꓲꓹ ꓟ ꓠꓯꓸꓼ ꓗꓪ ꓠꓲꓹ ꓟ ꓚꓰꓺ ꓗꓪ ꓐꓰ ꓐꓹ ꓐ ꓪꓴ-ꓢ ꓠꓴ ꓔꓯ ꓙꓳ ꓒꓵꓽˍ ꓟ ꓣꓱꓽ ꓙ ꓘꓴ ꓢꓴ ꓒꓬꓱꓼ ꓡ ꓝꓲ꓿ ꓠꓴ ꓦ ꓡꓰ ꓥꓪ ꓠꓴꓽ ꓕꓲ ꓣꓳ ꓡꓰ ꓕꓲ ꓣꓳ ꓔꓯ ꓢꓯꓼ ꓪꓽ ꓬꓲ ꓫꓵꓽ ꓡꓴꓽ ꓖꓶ ꓙ ꓢꓲ ꓚꓲ ꓛꓬ ꓓ ꓚꓲ ꓛꓬ ꓦꓰꓼ ꓐ ꓡ ꓠꓹ ꓟ ꓦꓰꓼ ꓗꓴˍ ꓟ ꓢꓯꓼ ꓪꓽ ꓠꓴ ꓥꓪ ꓠꓴꓽ ꓔꓯ ꓧꓳꓽ ꓖꓶ ꓙ ꓡꓯ꓿ ꓠꓴ ꓢꓲꓽ ꓫꓬ ꓟ ꓦ ꓥꓪ ꓠꓴꓽ ꓔꓯ ꓬꓰ ꓙ ꓡꓯ꓿ ꓫꓬ ꓟꓴ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿